RVA ꓡꓲ-ꓢꓴ ꓢꓰꓼ ꓔꓯ ꓠ ꓠꓹ ꓢꓲ ꓖꓶ ꓔꓬ ꓢꓴ ꓮꓽ ꓙꓵ ꓢꓴ ꓧꓪ ꓧꓪ꓿ ꓕꓱ ꓕꓲ ꓙꓵꓽ ꓗꓪ ꓠꓬ ꓳ' ꓠꓶꓸ ꓐꓰ ꓳ' ꓠꓶꓸ ꓙꓳꓽ ꓔꓯ ꓐꓬ ꓡꓰ ꓝꓲˍ ꓟ ꓞꓲ ꓙꓱ ꓔꓯ ꓐꓰ ꓟꓽ ꓖꓶ ꓡ ꓥꓳ꓿ ꓕꓲ ꓠꓬ ꓠꓯꓼ ꓠꓯꓼ ꓙ ꓟꓽ ꓙ ꓟ꓾ ꓠꓯꓼ ꓠꓯꓼ ꓙ ꓟꓽ ꓙ ꓢꓴ ꓗꓪ ꓠꓬ ꓢꓲ ꓘꓴꓽ ꓗꓪ ꓞꓹ ꓛꓲ ꓢꓯꓼ ꓬꓲꓻ ꓡꓰˍ ꓟ ꓥꓳ꓿ ꓕꓱ ꓟ ꓠꓬ ꓳ' ꓠꓶꓸ ꓐꓴ ꓣꓴ ꓣꓱꓽ ꓬꓯꓼˍ ꓟ ꓙꓲ ꓖꓴ ꓙꓳˍ ꓟ ꓢꓯꓼ ꓮꓽ ꓟꓬꓹ ꓟꓽ ꓪ ꓟꓽ ꓐꓶ ꓓꓴ ꓳ' ꓠꓶꓸ ꓔꓯ ꓐꓬ ꓡꓰ ꓝꓲˍ ꓟ ꓥꓳ꓿ ꓠꓬꓲꓽ ꓠꓬ ꓤ ꓫꓵꓽ ꓤ ꓠꓬꓲꓽ ꓜꓲꓽˍ ꓟ꓾ ꓢ ꓠꓬ ꓬꓰ ꓓꓳꓽˍ ꓟ꓾ ꓬꓰ ꓮꓽ ꓘꓶꓸ ꓓꓳꓽˍ ꓟ ꓐꓶ ꓓꓴ ꓳ' ꓠꓶꓸ ꓗꓪ ꓮꓽ ꓢꓯꓹ ꓟ ꓠꓻ ꓫꓵꓽ ꓒꓬꓱꓼ ꓡꓰ ꓝꓲˍ ꓟ ꓥꓳ꓿ ꓡꓲ ꓠꓬ ꓛꓲˍ ꓟ ꓤ ꓫꓵꓽ ꓤ ꓠꓬꓲꓽ ꓜꓲꓽˍ ꓟ꓾ ꓞꓹ ꓛꓲ ꓢꓯꓼ ꓟꓬꓽˍ ꓟ ꓐꓶ ꓓꓴ ꓑꓱ-ꓣꓳ-ꓔꓲ ꓐꓰ ꓙꓲ ꓖꓴ ꓙꓳˍ ꓟ ꓢꓯꓼ ꓔꓯ ꓘꓶꓻ ꓡꓶꓽˍ ꓟ ꓐꓶ ꓓꓴ ꓳ' ꓠꓶꓸ ꓪꓴꓽ ꓡ ꓟꓴ ꓡ ꓟ ꓔꓯ ꓘꓶꓻ ꓡꓶꓽˍ ꓟ ꓥꓳ꓿ ꓥꓪꓽ ꓠꓬ ꓟꓽ ꓢꓲꓽ ꓫꓬ ꓟ ꓟꓲꓽ ꓦꓲ ꓔꓯ ꓢꓰꓽ ꓦ ꓟꓶˍ ꓟ꓿ ꓳ' ꓠꓶꓸ ꓠꓬ ꓖꓳ ꓓꓱ ꓗꓪ ꓮꓳ-ꓢꓲ-ꓙꓲ ꓔꓯ ꓮꓽ ꓟꓬꓹ ꓣꓱꓽˍ ꓟ ꓐꓶ ꓓꓴ ꓟꓽ ꓢꓲꓽ ꓫꓬ ꓟ ꓟꓲꓽ ꓦꓲ ꓔꓯ ꓢꓰꓽ ꓦ ꓟꓶˍ ꓕꓯ ꓳ' ꓠꓶꓸ ꓬꓰˍ ꓟ ꓟꓬꓱꓽ ꓔꓯ ꓕꓱ ꓡꓱ ꓞꓲ ꓡꓰ ꓝꓲˍ ꓟ ꓥꓳ꓿ ꓛꓳꓼ ꓠꓬ ꓟꓽ ꓬꓲꓼ ꓟꓶˍ ꓟ꓾ ꓬꓲꓼ ꓟꓶˍ ꓟ ꓠꓬ ꓳ' ꓠꓶꓸ ꓔꓯ ꓕꓲ ꓐꓹ ꓤ ꓦ ꓡꓰ ꓝꓲˍ ꓟ ꓥꓳ꓿ ꓮ ꓕꓯ ꓟꓲ ꓟꓽ ꓬꓲꓼ ꓟꓶˍ ꓠꓬ ꓳ' ꓠꓶꓸ ꓗꓪ ꓙꓳˍ ꓟ ꓢꓯꓸ ꓠꓬ ꓫꓵꓻ ꓡꓰ ꓝꓲˍ ꓟ ꓥꓳ꓿ ꓫꓵꓽ ꓠꓬ ꓳ' ꓓꓴ ꓑꓲꓸ ꓢꓲ ꓬꓲꓼ ꓟꓶˍ ꓟ꓾ ꓣꓳ ꓬꓲꓼ ꓟꓶˍ ꓕꓯ ꓳ' ꓓꓴ ꓑꓲꓸ ꓢꓲ ꓬꓲꓼ ꓟꓶˍ ꓟ ꓠꓬ ꓗꓹ-ꓐꓳ-ꓓꓯ-ꓮꓳ-ꓢꓯꓼ ꓔꓯ ꓟꓬꓽ ꓡ ꓝꓲ ꓢꓲ ꓮꓳ-ꓢꓲ-ꓙꓲ ꓡꓳꓼ ꓠ ꓟꓽ ꓪ ꓟꓽ ꓐꓶ ꓓꓴ ꓳ' ꓠꓶꓸ ꓔꓯ ꓐꓬ ꓡꓰ ꓝꓲˍ ꓟ ꓥꓳ꓿ ꓦꓰꓼ ꓠꓬ ꓠꓻ ꓕꓯ ꓳ' ꓠꓶꓸ ꓐꓰ ꓟꓬꓱꓽ ꓬꓰˍ ꓟ ꓖꓳ ꓓꓱ ꓟꓽ ꓢ ꓟ ꓠꓻ ꓟ ꓙꓵꓽ ꓗꓪ ꓕꓳ ꓕꓲ ꓔ ꓟ ꓣꓳ ꓮꓽ ꓘꓶꓸ ꓓꓴꓽ ꓙꓽ ꓟꓶˍ ꓟ꓾ ꓮꓽ ꓘꓶꓸ ꓙꓽ ꓟꓶˍ ꓟ ꓕꓱ ꓡꓱ ꓟꓬꓱꓽ ꓠꓬ ꓳ' ꓠꓶꓸ ꓔꓯ ꓐꓬ ꓡꓰ ꓝꓲˍ ꓟ ꓥꓳ꓿ ꓗꓴ ꓠꓬ ꓳ' ꓠꓶꓸ ꓔꓯ ꓟꓬꓱꓽ ꓟꓽ ꓬꓰˍ ꓟ ꓟꓽ ꓙꓽ ꓟꓶˍ ꓟ꓿ ꓞꓲ ꓠꓬ ꓠꓲꓹ ꓟ ꓫꓸ ꓔ ꓓꓴ ꓟꓬꓽˍ ꓟ꓾ ꓣꓳ ꓠꓲꓹ ꓟ ꓫꓸ ꓔ ꓟ ꓕꓱ ꓟ ꓔꓯ ꓠꓬ ꓬꓲ ꓙꓵꓹ ꓕꓲ ꓟꓽ ꓗꓪ ꓛꓲ ꓣꓳ ꓓꓴꓽ ꓙꓽ ꓟꓶˍ ꓠꓬ ꓢꓲꓽ ꓓꓯꓸˍ ꓟ ꓠꓻ ꓫꓵꓽ ꓖꓳ ꓓꓱ ꓢꓰꓼ ꓟꓽ ꓙꓳˍ ꓟ ꓕꓱ ꓡꓱ ꓒꓬꓱꓼ ꓡ ꓓꓻˍ ꓟ ꓥꓳ꓿ ꓖꓳ ꓟꓽ ꓐꓶ ꓓꓴ ꓳ' ꓠꓶꓸ ꓔꓯ ꓐꓬ ꓡꓰ ꓝꓲ ꓓꓻˍ ꓟ ꓥꓳ꓿ ꓕꓱ ꓟ ꓠꓬ ꓳ' ꓠꓶꓸ ꓐꓰ ꓳ' ꓠꓶꓸ ꓙꓳꓽ ꓔꓯ ꓐꓬ ꓡꓰ ꓝꓲˍ ꓟ ꓞꓲ ꓙꓱꓽ ꓔꓯ ꓐꓰ ꓟꓽ ꓖꓶ ꓡ ꓟ ꓥꓳ꓿ ꓠꓽ ꓠ ꓘꓳ ꓣꓴ ꓢ ꓙꓲ ꓔꓯ ꓮꓽ ꓘꓶꓸ ꓫꓸ ꓟꓳ꓿ ꓕꓱ ꓟ ꓔꓯ ꓠꓬ Health and Knowledge ꓗꓪ ꓐꓰ ꓣꓳ ꓢꓶ ꓐꓰ ꓟꓽ ꓖꓶ ꓡ ꓟ ꓥꓳ꓿